ꓥ ꓪ꓿ ꓮꓽ ꓢꓳ ꓐꓯ ꓗꓷ ꓟ ꓡꓰ ꓐꓰ ꓥꓳ꓿ ꓥ ꓟꓸ ꓟꓲ ꓪꓴꓸ ꓚ ꓕꓽ ꓠꓽ ꓠꓲ ꓪꓽ ꓡꓱꓸ ꓗꓪ ꓚ ꓬꓰ ꓥ꓿ ꓟꓸ ꓟꓲ ꓪꓴꓸ ꓕꓲ ꓙꓵꓽ ꓟ ꓘꓴ ꓜꓲ ꓞꓳ ꓗꓪ ꓚ ꓓꓴ ꓟ ꓮ ꓕꓽ ꓕꓲ ꓟꓳꓻ ꓠ ꓟꓽ ꓥ ꓖꓶ ꓡꓳ ꓖꓪ ꓒ ꓥꓳ ꓫꓬꓼ ꓠꓲ ꓪꓽ ꓬꓯꓼ ꓙꓽꓳ꓿ ꓠꓴ ꓠꓽ ꓪꓽ ꓡꓱꓸ ꓟ ꓗꓪ ꓮꓸ ꓖꓸ ꓩꓴ ꓟ ꓖꓶ ꓡ ꓥꓳ ꓐ ꓡꓱꓸ ꓞꓰꓻ ꓥꓳ ꓟ ꓠꓴ ꓙꓲ ꓙꓲ ꓟꓽ ꓣꓴ ꓙ ꓪꓴꓸ ꓡꓰ ꓐꓯ ꓢꓲ ꓠꓲ ꓥ꓿ ꓟꓽ ꓐꓯ ꓟꓽ ꓐꓯ ꓮꓸ ꓖꓸ ꓩꓴ ꓟ ꓥꓪꓽ ꓩꓴ ꓓꓰ ꓖꓶ ꓩꓴ ꓡ ꓠꓯ ꓟꓸ ꓟꓲ ꓮ ꓟꓳꓼ ꓡꓳ ꓟꓸ ꓟꓲ ꓚ ꓬꓲ ꓕꓽ ꓪꓴꓸ ꓕꓲ ꓙꓵꓽ ꓟ ꓪꓴꓸ ꓚ ꓕꓽ ꓥꓳ꓿ ꓪꓴꓸ ꓟ ꓔꓯ ꓥ ꓕꓽ ꓖꓶ ꓟꓽ ꓟꓲ ꓬꓰ꓿ ꓮ ꓕꓯ ꓝꓮꓲ ꓕꓲ ꓟ ꓟ ꓠꓽ ꓠꓲ ꓬꓲ ꓦꓲ ꓢꓲ ꓟ ꓟ ꓔꓯ ꓬꓲ ꓦꓲ ꓢꓲ ꓟ ꓠꓽ ꓬꓲ ꓕꓯ ꓐꓲ ꓠꓽ ꓢꓴ ꓥ꓿ ꓢꓲꓽ ꓛꓲ ꓔꓪ ꓠꓬꓲ ꓕꓽ ꓪꓴꓸ ꓢꓲ ꓠꓲ ꓕꓱ ꓡꓱ ꓡꓯꓼ ꓟꓲ ꓔꓯ ꓢꓲ ꓕꓱ ꓡꓱ ꓟꓯꓻ ꓚꓳ ꓗꓪ ꓛꓲ ꓮ ꓡꓲ ꓔ ꓕꓱ ꓡꓱ ꓟꓯꓻ ꓟꓲ ꓞꓳ ꓟꓳꓽ ꓕꓱ ꓟ ꓐꓯ ꓠꓲ ꓪꓴꓸ ꓓꓵꓽ ꓙꓽ ꓫꓵ꓿ ꓮ ꓕꓯ ꓕꓯ ꓐꓲ ꓠꓹ ꓕꓽ ꓠꓽ ꓠꓲ ꓕꓱ ꓢꓯꓼ ꓟ ꓣꓳ ꓔꓯ ꓟꓽ ꓦ ꓓꓵꓽ ꓡ ꓠ ꓥ ꓡꓯꓼ ꓟꓸ ꓡꓰ ꓟꓲ ꓢꓲ ꓟꓯꓻ ꓬꓰ ꓐꓴ ꓡꓰ ꓥ꓿ ꓮ ꓟ ꓔꓯ ꓗ ꓕꓯ ꓗꓷ ꓟꓽ ꓟꓽ ꓟꓲ ꓬꓰ ꓟ ꓮ ꓟ ꓟꓸ ꓒ ꓕꓲ ꓟꓳꓼ ꓠ ꓪꓴꓸ ꓡꓰ ꓟꓯꓻ ꓚꓳ ꓥꓳ꓿ ꓮ ꓟ ꓖꓶ ꓠꓲ ꓮꓽ ꓘꓶꓸ ꓡꓰ ꓕꓲ ꓫꓵꓽ ꓔ ꓢꓲ ꓠꓲ ꓬꓲ ꓢꓲ ꓟ ꓔꓯ ꓮꓽ ꓘꓶꓸ ꓠꓲꓹ ꓠꓴ ꓪꓴꓸ ꓡꓰ ꓬꓲ ꓢꓲ ꓟ ꓮꓸ ꓙꓴ ꓪꓽ ꓡꓰ ꓬꓲ ꓪꓵꓽ ꓔꓳ ꓪꓽ ꓡꓰ ꓪꓴꓸ ꓡꓰ ꓥꓳ ꓬꓲ ꓖꓳ ꓢꓲ ꓠꓲ ꓥ꓿ ꓮ ꓡꓲ ꓔ ꓢꓲ ꓠꓲ ꓮꓽ ꓘꓶꓸ ꓫꓸ ꓙꓵ ꓢꓲ ꓠꓲ ꓪꓴꓸ ꓡꓰ ꓚꓳ ꓩꓴ ꓢꓲ ꓠꓲ ꓮꓽ ꓘꓶꓸ ꓬꓲꓻ ꓙ ꓢꓲ ꓠꓲ ꓪꓴꓸ ꓡꓰ ꓗꓳꓸ ꓬꓲꓼ ꓓꓴ ꓟ ꓥ ꓪ꓿ ꓮ ꓕꓯ ꓬꓲ ꓠꓲ ꓡꓳ ꓠꓲ ꓮꓽ ꓘꓶꓸ ꓡꓳ ꓗꓪ ꓚꓬ ꓥ꓿ ꓖꓳ ꓡꓱ ꓥ ꓟꓲ ꓟꓽ ꓙꓵꓹ ꓫꓵꓽ ꓡꓳ ꓖꓳ ꓫꓬꓹ ꓟꓽ ꓥ ꓠꓯꓸ ꓥ ꓪꓴꓸ ꓡꓰ ꓚꓲꓸ ꓟꓶ ꓠꓹ ꓠꓹ ꓪꓴꓸ ꓡꓰ ꓔꓳ ꓫꓵꓽ ꓔꓲ ꓥ ꓐꓷ꓿ ꓮ ꓕꓯ ꓕꓲ ꓗꓪ ꓟꓸ ꓒ ꓙꓽ ꓠꓲꓽ ꓐꓴ ꓐꓹ ꓐꓲ ꓐꓴ ꓠꓲ ꓥ ꓠꓴꓽ ꓕꓲ ꓘꓹ ꓗꓪ ꓡꓰ ꓠꓬꓹ ꓪꓴꓽ ꓡꓳ ꓫꓵꓽ ꓥꓳ꓿ ꓮ ꓕꓯ ꓐꓯ ꓗꓹ ꓐꓯ ꓐꓯ ꓖꓶ ꓐꓯ ꓖꓶ ꓟꓽ ꓓ ꓬꓲ ꓖꓶ ꓪꓴꓸ ꓡꓰ ꓠꓬꓹ ꓥꓳ꓿ ꓢꓲꓽ ꓚꓬꓴ ꓔꓴ ꓖꓶ ꓕꓲ ꓧꓪꓸ ꓕꓲ ꓓꓶꓽ ꓠꓬꓹ ꓥꓳ꓿ ꓖꓶ ꓢ ꓓꓰꓺ ꓖꓶ ꓕꓲ ꓓꓶꓽ ꓕꓲ ꓪꓴꓸ ꓡꓰ ꓠꓬꓹ ꓢꓲ ꓠꓲ ꓪꓴꓸ ꓡꓰ ꓪꓴꓽ ꓡꓳ ꓫꓵꓽ ꓥ ꓪ꓿ ꓪꓴꓸ ꓡꓰ ꓥ ꓑꓶꓸ ꓓꓴ ꓬꓲ ꓙꓲ ꓖꓶ ꓛꓲ ꓫꓬꓹ ꓠꓲ ꓮꓽ ꓙꓵ ꓖꓶ ꓠꓴ ꓪꓽ ꓠꓲ ꓖꓶ ꓮꓽ ꓢꓳ ꓑꓸ ꓐꓯ ꓖꓴ ꓡꓰ ꓪ꓿ ꓪꓴꓸ ꓖꓶ ꓥ ꓗꓽ ꓘꓶꓸ ꓪꓴꓸ ꓡꓰ ꓔꓲ ꓠꓲ ꓬꓲ ꓔꓯ ꓕꓯ ꓡꓰ ꓟꓲ ꓡꓰ ꓟꓽ ꓓ꓿ ꓣꓳ ꓪ ꓕꓳ ꓶ ꓟ ꓟꓬꓱꓽ ꓟꓲ ꓕꓳ ꓶ ꓟ ꓪꓴꓸ ꓟꓴ ꓕꓽ ꓬꓲ ꓠꓲ ꓢꓲ ꓕꓱ ꓡꓱ ꓕꓱ ꓐꓯ ꓢꓲ ꓠꓲ ꓕꓱ ꓡꓱ ꓔꓯꓹ ꓟꓸ ꓡ ꓟ ꓔꓯ ꓗꓹ ꓕꓯ ꓟꓽ ꓟꓲ ꓡꓰ꓿ ꓣꓳ ꓪ ꓕꓳ ꓶ ꓬꓲ ꓪꓴꓸ ꓫꓬꓹ ꓔ ꓕꓽ ꓥ ꓢꓲ ꓚꓬꓴ ꓔꓴ ꓠꓯ ꓗꓷ ꓪꓴꓸ ꓡꓰ ꓔꓯꓹ ꓡꓳ ꓫꓬꓹ ꓐꓷ ꓟꓬꓱꓽ ꓟꓲ ꓕꓳ ꓟ ꓪꓴꓸ ꓫꓵꓽ ꓔꓯ ꓗꓷ ꓟꓽ ꓟꓲ ꓡꓰ꓿ ꓪꓴꓸ ꓠꓬ ꓙꓲ ꓠꓽ ꓐꓯ ꓖꓴ ꓟꓽ ꓓ ꓖꓶ ꓠꓲ ꓕꓱ ꓡꓱ ꓬꓲ ꓖꓶ ꓠꓲ ꓪꓴ-ꓢ ꓟꓲꓽ ꓬꓰ ꓢꓴ ꓜꓲ ꓘꓴ ꓓꓽ ꓟ ꓕꓲ ꓕꓶꓻ ꓔꓲ ꓥ ꓟ ꓑꓶꓸ ꓓꓴ ꓕꓱ ꓡꓱ ꓐꓰ ꓬꓲ ꓜꓶꓻ ꓦꓬꓼ ꓠꓬꓲ ꓗꓪ ꓥ ꓟꓲ ꓬꓲ ꓦꓬꓼ ꓗꓳꓼ ꓛꓲ ꓢꓯꓸ ꓔꓬ ꓢꓲ ꓕꓱ ꓡꓱ ꓬꓲ ꓤ ꓬꓲ ꓠꓱ ꓐꓴ ꓐꓱ ꓶ ꓗꓸ ꓠꓯꓸ ꓗꓸ ꓠꓯꓸ ꓢꓲ ꓟ ꓐꓱ ꓶ ꓟ ꓥ ꓟꓲ ꓣꓳ ꓐꓱ ꓥ ꓟꓲ ꓕꓱ ꓡꓱ ꓧꓪꓸ ꓛꓲ ꓓꓴ ꓬꓲꓼ ꓠꓬꓲꓸ ꓖꓶ ꓓꓴ ꓕꓱ ꓙꓳ ꓗꓪ ꓛꓲ ꓟꓲ ꓕꓱ ꓬꓰ ꓗꓸ ꓠꓬꓲ ꓣꓳ ꓥ ꓟꓲ ꓬꓲ ꓑꓶꓸ ꓓꓴ ꓥ ꓟꓲ ꓪꓴ-ꓢ ꓔꓯ ꓫꓸ ꓟꓴ ꓣꓳ ꓥ ꓟꓲ ꓬꓲ ꓙꓰ ꓚꓱꓹ ꓗꓪ ꓡꓯꓼ ꓫꓵ ꓙꓰ ꓠꓹ ꓟ ꓐꓱ ꓶ ꓟ ꓕꓲ ꓔꓲ ꓥ ꓪ ꓐꓯ ꓠꓴ ꓟ꓿ ꓪꓴꓸ ꓡꓯꓼ ꓔꓲ ꓐꓯ ꓓꓴ ꓙꓳ꓿